ꓕꓲ ꓟꓵ ꓕꓲ ꓟꓽ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓟꓲ ꓠꓯꓸ ꓡ ꓞꓳ ꓞꓳ ꓔꓴ ꓙꓱ ꓠꓯꓸ ꓗꓪ ꓠꓴ ꓮꓽ ꓟ ꓥ ꓡ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓡ ꓞꓳ ꓮꓽ ꓟꓬꓹ ꓠꓬ ꓠꓱꓸ ꓐꓯꓼ ꓢꓴ ꓮ ꓡꓲ ꓔ ꓟ ꓔꓯ ꓮꓽ ꓘꓶꓻ ꓢꓷꓸˍ ꓟꓲ ꓚꓲ ꓛꓬ ꓛꓳ ꓚꓲ ꓛꓬ ꓥꓯ ꓟꓽ ꓢꓷꓸ ꓡꓳ ꓫꓵꓽ ꓟꓬꓽ ꓠꓬꓲ ꓙꓳˍ ꓡꓳ꓿ ꓮꓸ ꓫꓵ ꓑꓶꓸ ꓓꓴ ꓥ ꓡ ꓐꓰ ꓐꓯ ꓠꓬ ꓚꓲ ꓛꓬ ꓛꓳ ꓚꓲ ꓛꓬ ꓮꓽ ꓘꓶꓻ ꓫ ꓔ ꓟ ꓑꓶꓸ ꓓꓴ ꓠꓬꓲ ꓥ ꓡꓳ꓿ ꓮꓸ ꓫꓵ ꓑꓶꓸ ꓓꓴ ꓠꓬꓲ ꓥ ꓐꓯ ꓠꓬ ꓚꓲ ꓛꓬ ꓮꓽ ꓟ ꓥ ꓟ ꓟꓽ ꓢꓷꓸ ꓠꓬ ꓚꓲ ꓛꓬ ꓬꓰ ꓔꓬ ꓟ ꓔꓯ ꓟꓲ ꓟꓽ ꓢꓷꓸ꓿ ꓖꓳ ꓕꓯ ꓠꓬ ꓙꓱꓽ ꓤ ꓕꓲ ꓟ ꓡꓰ ꓐꓰ ꓗꓷ ꓡꓰˍ ꓥꓳ꓿ ꓙꓱꓽ ꓤ ꓠꓬ ꓬꓲ ꓮꓸ ꓫꓵ ꓬꓰ ꓔꓬ ꓟ ꓬꓰ ꓟꓽ ꓢꓷꓸ꓿ ꓤ ꓠꓬꓲ ꓓꓳ ꓠꓬꓲ ꓬꓲꓼ ꓔ ꓠꓬꓲ ꓐꓰ ꓕꓱ ꓡꓱ ꓫꓵꓽ ꓡꓰ ꓬꓰ ꓗꓴ ꓔ ꓟ ꓥ ꓡꓳ꓿ ꓖꓳ ꓟ ꓑꓶꓸ ꓓꓴ ꓣꓳ ꓮꓽ ꓟ ꓥ ꓟ ꓔꓯ ꓢꓷꓸ ꓪ ꓠꓬ ꓟꓬꓽ ꓠꓬꓲ ꓙꓰˍ ꓥꓳ꓿ ꓡ ꓞꓳ ꓜꓶꓻ ꓐꓯˍ ꓟ ꓠꓬ ꓟꓲ ꓠꓯ ꓗꓪ ꓒꓴ ꓓꓲ ꓡꓰˍ ꓟ ꓥ ꓡꓳ꓿ ꓮꓸ ꓫꓵ ꓑꓶꓸ ꓓꓴ ꓥ ꓡ ꓐꓯ ꓠꓬ ꓡ ꓞꓳ ꓠꓬ ꓪꓴ-ꓢ ꓒꓬꓱꓽ ꓔꓯ ꓫꓱꓽˍ ꓟ ꓤ ꓜꓲꓼ ꓠꓲꓹ ꓢꓪꓸ ꓗꓴꓸ ꓔ ꓟ ꓪꓴꓸ ꓠꓶꓸ ꓙꓳˍ ꓟ ꓕꓲ ꓞꓲꓼ ꓕꓲ ꓑ ꓪꓴ-ꓢ ꓤ ꓠꓱ ꓥ ꓢꓲ ꓪꓴ-ꓢ ꓐꓰ ꓕꓲ ꓪꓺꓼ ꓔꓬ ꓠꓹ ꓟ ꓬꓲ ꓦ ꓙꓳˍ ꓟ ꓑꓶꓸ ꓓꓴ ꓥ ꓡꓳ꓿ ꓖꓳ ꓟ ꓑꓶꓸ ꓓꓴ ꓡ ꓞꓳ ꓠꓬ ꓮꓸ ꓫꓵ ꓬꓰ ꓔꓬ ꓟꓲ ꓬꓲ ꓢꓲ ꓙꓳˍ ꓡꓳ꓿ ꓬꓲ ꓔꓶ ꓙꓱꓽ ꓙꓳ ꓪˍ ꓡꓳ꓿ ꓖꓳ ꓡꓱ ꓠꓬꓲ ꓡ ꓞꓳ ꓠꓬ ꓪꓴꓽˍ ꓟ ꓬꓲ ꓢꓲ ꓙꓳˍ ꓟ ꓡ ꓞꓳ ꓥ ꓟ ꓑꓶꓸ ꓓꓴ ꓮꓸ ꓫꓵ ꓬꓰˍ ꓟꓲ ꓬꓲ ꓢꓲ ꓙꓳ ꓙꓳˍ ꓡꓰ ꓬꓰ ꓠ ꓗꓹ ꓡꓳ꓿ ꓟꓬꓽ ꓠꓬꓲ ꓣꓳ ꓡ ꓞꓳ ꓐꓯˍ ꓟ ꓠꓬ ꓪꓴ-ꓢ ꓤ ꓠꓱ ꓥ ꓟ ꓔꓯ ꓬꓲ ꓪꓴꓸ ꓢꓶ ꓔ ꓪˍ ꓡꓳ꓿ ꓖꓳ ꓟ ꓑꓶꓸ ꓓꓴ ꓣꓳ ꓡ ꓞꓳ ꓐꓯˍ ꓟ ꓠꓬ ꓚꓲ ꓛꓬ ꓔꓯ ꓚꓲ ꓛꓬ ꓢꓷꓸ ꓪ ꓢꓲ ꓣꓳ ꓜꓶꓻ ꓔꓯ ꓒꓴꓽ ꓒꓴˍ ꓡꓰ ꓬꓲ ꓢꓲ ꓙꓳ ꓙꓳˍ ꓡꓰ ꓗꓹ ꓡꓳ꓿ ꓖꓳ ꓟ ꓑꓶꓸ ꓓꓴ ꓣꓳ ꓡ ꓞꓳ ꓐꓯˍ ꓟ ꓠꓬ ꓚꓲ ꓛꓬ ꓔꓯ ꓚꓲ ꓛꓬ ꓢꓷꓸ ꓪ ꓢꓲ ꓣꓳ ꓜꓶꓻ ꓔꓯ ꓒꓴꓽ ꓒꓴˍ ꓡꓰ ꓬꓲ ꓢꓲ ꓙꓳ ꓙꓳˍ ꓡꓰ ꓞꓳ ꓙꓳ ꓠ ꓗꓹ ꓡꓳ꓿ ꓮꓽ ꓔꓳˍ ꓡꓰ ꓠꓲꓹ ꓟ ꓙꓰ ꓙꓰˍ ꓡꓰ ꓢꓯꓸ ꓔꓬ ꓠꓹ ꓟ ꓟꓽ ꓥ ꓟ ꓔꓯˍ ꓟꓲ ꓢꓷꓸ ꓢꓲ ꓢꓯꓼ ꓕꓴ ꓙꓰ ꓡꓯ꓿ ꓮꓽ ꓙꓵ ꓢꓴ ꓔꓯ ꓮꓽ ꓘꓶꓻ ꓫ ꓟꓳ ꓪ꓿